ꓮ ꓪꓰ ꓲ ꓡꓲ ꓢꓴ ꓢ ꓪꓰ ꓢꓲ ꓔꓯ ꓘꓳ ꓣꓴ ꓠ ꓠꓹ ꓫꓬꓼ ꓖꓶ ꓔꓬ ꓢꓴ ꓮꓽ ꓙꓵ ꓢꓴ ꓔꓯ ꓧꓪ ꓧꓪ꓿ ꓠꓬꓲꓸ ꓠꓬꓲ ꓢꓲꓽ ꓫꓬ ꓕꓳ ꓶ ꓥ ꓟ ꓡꓳ ꓘꓹ ꓕꓳ ꓶ 10 ꓕꓱ 1 ꓝꓲꓸ ꓗꓪ ꓐꓰ 12 ꓝꓲꓸ ꓗꓪ ꓟ ꓢꓲꓽ ꓫꓬ ꓕꓳ ꓶ ꓗꓪ ꓐꓰ ꓣꓳ ꓦ ꓫꓬ ꓪꓽ ꓣꓳ ꓓꓴ ꓬꓲ ꓓꓴ ꓥ ꓡꓳ꓿ ꓠꓬꓲꓸ ꓠꓬꓲ ꓟ ꓢꓲꓽ ꓫꓬ ꓕꓳ ꓶ ꓗꓪ ꓢꓲ ꓒꓽ ꓬꓰ-ꓢꓴ ꓡꓰ ꓬꓲ ꓛꓳꓽ ꓒꓯꓹ 70 ꓣꓳ ꓔꓯ ꓠꓬꓲꓽ ꓣꓳ ꓠꓬꓲꓽ ꓣꓳ ꓐꓰ ꓬꓲ ꓧꓶꓸ ꓕꓯ ꓙꓰ ꓠꓹ ꓟ ꓡꓳ ꓒꓱ ꓗꓪ ꓧꓶꓸ ꓕꓯ ꓝꓲ ꓩꓴ ꓗꓷ ꓡꓳ꓿ ꓬꓲ ꓕꓱ ꓡꓱ ꓝꓲ ꓩꓴ ꓗꓷ ꓟ ꓠꓬ ꓮꓸ ꓫꓵ ꓑꓶꓸ ꓓꓴ ꓠꓬꓲ ꓥ ꓡ ꓐꓯ ꓠꓬ ꓬꓲ ꓡꓰ ꓝꓲ ꓩꓴ ꓗꓷ ꓢꓲ ꓠꓬꓲ ꓕꓱ ꓡꓱ ꓐꓯ ꓡꓳ꓿ ꓢ ꓠꓯꓸ ꓟ ꓜꓽ ꓪꓳꓽ ꓡꓳ ꓠꓬ ꓚꓱꓸ ꓚꓱꓸ ꓟꓬꓽ ꓡꓳ꓿ ꓟꓬꓱꓽ ꓬꓰ ꓢꓴ ꓠꓽ ꓠꓯꓸ ꓡꓳ ꓐꓰ ꓕꓱ ꓡꓱ ꓐꓯ ꓡꓳ꓿ ꓕꓱ ꓟ ꓡꓰ ꓟꓽ ꓞꓲ ꓬꓲ ꓛꓳꓽ ꓒꓯꓹ ꓐꓴ ꓔꓯ ꓟꓲ ꓕꓱ ꓡꓱ ꓐꓯ ꓖꓶ ꓡꓳ꓿ ꓮ ꓡꓲ ꓕꓲ ꓦꓲ ꓗꓪ ꓓꓵꓽ ꓡꓰ ꓠꓬ ꓧꓶꓸ ꓕꓯ ꓖꓳ ꓕꓲ ꓦꓲ ꓕꓯꓽ ꓢꓲ ꓢꓲ ꓡꓲ ꓟ ꓙꓳ ꓝꓲ ꓐꓰ ꓐꓯ ꓖꓶ ꓐꓰ ꓢꓲ ꓒꓽ ꓬꓰ-ꓢꓴ ꓡꓰ ꓟꓲ ꓕꓱ ꓡꓱ ꓐꓰ ꓐꓯ ꓔꓲ ꓬꓰ ꓟ ꓥ ꓡꓳ꓿ ꓠꓬꓲ ꓠꓬꓲ ꓟ ꓬꓲꓼ ꓤ ꓠꓬꓲ ꓤ ꓐꓴ꓾ ꓠꓬꓲ ꓠꓬꓲ ꓟ ꓢꓲꓽ ꓫꓬ ꓕꓳ ꓶ ꓗꓪ ꓐꓰ ꓢꓲ ꓒꓽ ꓬꓰ-ꓢꓴ ꓥ ꓟꓲ ꓣꓳ ꓔꓯ ꓣꓳ ꓕꓲ ꓣꓳ ꓘꓪ ꓡꓰ ꓔꓯ ꓬꓲ ꓝꓲ ꓓꓴ ꓐꓴ ꓔꓯ ꓝꓲ ꓩꓴ ꓗꓷ ꓟ ꓕꓲ ꓡꓰ ꓟꓴꓽ ꓗꓪ ꓗꓴꓷꓼ ꓟꓸ ꓟꓲ ꓚ ꓟꓳ ꓖꓶ ꓠꓹ ꓟ ꓕꓲ ꓡꓰ ꓣꓳ ꓔꓯ ꓟꓲ ꓟꓴꓽ ꓗꓪ ꓗꓴꓷꓼ ꓟꓸ ꓟꓲ ꓚ ꓠꓹ ꓟ ꓣꓳ ꓔꓯ ꓐꓯ ꓟꓴ ꓖꓶ ꓡ ꓔꓬ ꓡꓳ꓿ ꓣꓳ ꓔꓯ ꓶꓻ ꓙꓳˍ ꓡꓳ꓿ ꓪꓴ-ꓢ ꓟꓬꓱꓽ ꓬꓰ ꓢꓴ ꓠꓬ ꓠꓯꓸ ꓡꓳ ꓐꓰ ꓣꓳ ꓔꓯ ꓐꓯ ꓟꓴ ꓖꓶ ꓡ ꓔꓬ ꓟ ꓥ ꓡꓳ꓿ ꓠꓬꓲ ꓠꓬꓲ ꓟ ꓬꓲꓼ ꓤ ꓠꓬꓲ ꓤ ꓐꓴ꓾ ꓟꓴꓽ ꓗꓪ ꓗꓴꓷꓼ ꓟꓸ ꓟꓲ ꓚ ꓐꓯ ꓟ ꓠꓽ ꓔꓲ ꓒ ꓔꓲ ꓟ ꓟꓸ ꓒ ꓟꓸ ꓟ ꓐꓴ ꓡꓰ ꓟꓴꓽ ꓗꓪ ꓗꓴꓷꓼ ꓟꓸ ꓟꓲ ꓚ ꓢꓴ ꓥ ꓡꓳ꓿ ꓚ ꓠꓹ ꓟ ꓥ ꓟꓲ ꓥ ꓡꓳ ꓐꓰ ꓣꓳ ꓕꓱ ꓡꓱ ꓓꓵꓽ ꓙ ꓟꓲ ꓓꓵꓽ ꓙ ꓡꓳ꓿ ꓖꓳ ꓡꓱ ꓟꓲ ꓕꓱ ꓡꓱ ꓟꓽ ꓥ꓿ ꓠꓬꓲ ꓠꓬꓲ ꓟ ꓢꓲꓽ ꓫꓬ ꓕꓳ ꓶ ꓗꓪ ꓢꓲ ꓒꓽ ꓬꓰ-ꓢꓴ ꓡꓰ ꓣꓳ ꓔꓯ ꓕꓲ ꓣꓳ ꓘꓪ ꓡꓰ ꓟꓴꓽ ꓗꓪ ꓗꓴꓷꓼ ꓟꓸ ꓟꓲ ꓚ ꓠꓹ ꓟ ꓪꓴ-ꓢ ꓟꓬꓱꓽ ꓬꓰ ꓠꓹ ꓟ ꓣꓳ ꓔꓯ ꓘꓴ ꓔꓬ ꓡꓳ꓿ ꓜꓽ ꓪꓳꓽ ꓡꓳ ꓠꓬ ꓚꓱꓸ ꓚꓱꓸ ꓟꓬꓽ ꓡꓳ꓿ ꓪꓴ-ꓢ ꓢꓴ ꓠꓬ ꓠꓯꓸ ꓡꓳ ꓐꓰ ꓢꓲ ꓒꓽ ꓬꓰ-ꓢꓴ ꓣꓳ ꓔꓯ ꓘꓴ ꓔꓬ ꓡꓳ꓿ ꓕꓱ ꓟ ꓡꓰ ꓟꓽ ꓞꓲ ꓬꓲ ꓡꓰ ꓝꓲ ꓩꓴ ꓗꓷ ꓟ ꓠꓬ ꓮ ꓡꓲ ꓐꓰ ꓝꓲ ꓩꓴ ꓗꓷ ꓡ꓾ ꓮ ꓡꓲ ꓐꓰ ꓐꓯ ꓠꓹ ꓟ ꓝꓲ ꓩꓴ ꓗꓷ ꓡ ꓐꓯ ꓠꓬ ꓖꓳ ꓕꓲ ꓦꓲ ꓗꓪ ꓙꓰ ꓢꓲ ꓠꓬꓲ ꓠꓴ ꓪꓽ ꓦꓲ ꓠꓯꓸꓼ ꓗꓪ ꓢꓲ ꓡꓲ ꓟ ꓙꓳ ꓝꓲ ꓐꓰ ꓐꓯ ꓖꓶ ꓐꓰ ꓢꓲ ꓒꓽ ꓬꓰ-ꓢꓴ ꓣꓳ ꓔꓯ ꓟꓲ ꓕꓱ ꓡꓱ ꓐꓯ ꓠꓹ ꓥ ꓟ ꓟꓲ ꓣꓳ ꓔꓯ ꓐꓯ ꓖꓶ ꓡ ꓔꓬ ꓡꓳ꓿ ꓕꓱ ꓟ ꓠꓬ ꓚꓱꓸ ꓚꓱꓸ ꓶꓼ ꓓꓳ ꓫꓱꓹ ꓓꓳ ꓚ ꓟꓳꓸ ꓖꓶˍ ꓟ ꓟꓸ ꓟꓲ ꓚ ꓟꓳꓸ ꓖꓶˍ ꓟ ꓠꓽ ꓮꓸ ꓫꓵ ꓑꓶꓸ ꓓꓴ ꓠꓬꓲ ꓥ ꓡ ꓐꓯ ꓠꓽ ꓠꓲꓹ ꓟ ꓠꓯꓸꓼ ꓗꓪ ꓢꓲ ꓡꓲ ꓟ ꓙꓳ ꓠꓹ ꓟ ꓥ ꓡꓳ꓿ ꓠꓱꓸ ꓐꓯꓼ ꓢꓴ ꓔꓯˍ ꓟꓲ ꓢꓲ ꓡꓲ ꓟ ꓙꓳ ꓢꓲ ꓠꓹ ꓟ ꓣꓳ ꓚ ꓟꓳꓸ ꓖꓶ ꓔꓬ ꓟ ꓥ ꓡꓳ꓿ ꓚ ꓟꓳꓸ ꓖꓶ ꓪ ꓠꓹ ꓟ ꓥ ꓡꓳ ꓐꓰ ꓣꓳ ꓢꓷꓸ ꓪ ꓟ ꓥ ꓡꓳ꓿ ꓣꓳ ꓠꓱꓸ ꓐꓯꓼ ꓢꓴ ꓔꓯ ꓮ ꓡꓲ ꓐꓰ ꓚ ꓟꓳꓸ ꓖꓶ ꓠꓯꓸ ꓡ ꓐꓯ ꓠꓬ ꓟꓸ ꓒ ꓟꓸ ꓟ ꓐꓴ ꓡꓰ ꓟꓸ ꓟꓲ ꓚ ꓟꓳꓸ ꓟ ꓕꓲ ꓡꓰ ꓐꓰ ꓟꓽ ꓥ꓿ ꓣꓳ ꓚꓲ ꓛꓬ ꓠꓲꓹ ꓟ ꓗꓪ ꓐꓰ ꓠꓱꓸ ꓐꓯꓼ ꓢꓴ ꓔꓯ ꓢꓲ ꓡꓲ ꓟ ꓙꓳ ꓝꓲ ꓠꓹ ꓟ ꓠꓲꓹ ꓟ ꓠꓯꓸꓼ ꓗꓪ ꓠꓱ ꓠꓲꓹ ꓗꓪ ꓐꓰ ꓣꓱꓽ ꓙ ꓬꓰ ꓙ ꓔꓳꓹ ꓙ ꓟ ꓡꓰ ꓐꓰ ꓠꓱꓸ ꓐꓯꓼ ꓠꓲꓹ ꓟ ꓠꓱꓸ ꓐꓯꓼ ꓢꓴ ꓔꓯ ꓠꓲꓹ ꓟ ꓢꓲ ꓡꓲ ꓟ ꓙꓳ ꓝꓲ ꓠꓹ ꓟ ꓣꓳ ꓬꓰˍ ꓟ ꓠꓬ ꓕꓱ ꓟ ꓠꓽ ꓚꓱꓸ ꓚꓱꓸ ꓟꓴꓽ ꓗꓪ ꓗꓴꓷꓼ ꓟꓸ ꓟꓲ ꓚ ꓟꓳꓸ ꓖꓶˍ ꓟ ꓔꓯ ꓫꓱꓸ ꓡꓳ ꓐꓰ ꓢꓲ ꓒꓽ ꓬꓰ-ꓢꓴ ꓣꓳ ꓔꓯ ꓐꓯ ꓟꓴ ꓖꓶ ꓡ ꓔꓬ ꓟ ꓥ ꓡꓳ꓿ ꓣꓳ ꓠꓲꓹ ꓟ ꓠꓯꓸꓼ ꓗꓪ ꓔꓲ ꓒ ꓔꓲ ꓟ ꓟꓸ ꓒ ꓟꓸ ꓟ ꓐꓴ ꓡꓰ ꓟꓴꓽ ꓗꓪ ꓗꓴꓷꓼ ꓟꓸ ꓟꓲ ꓚ ꓢꓴ ꓥ ꓡꓳ ꓐꓰ ꓣꓳ ꓕꓱ ꓡꓱ ꓔꓯ ꓓꓵꓽ ꓙ꓿ ꓣꓳ ꓚꓲ ꓛꓬ ꓥ ꓟꓲ ꓕꓲ ꓣꓳ ꓡꓰ ꓕꓲ ꓣꓳ ꓔꓯ ꓥ ꓟꓲ ꓢꓲ ꓒꓽ ꓬꓰ-ꓢꓴ ꓘꓴ ꓔꓬ ꓡꓳ ꓐꓯ ꓟ ꓔꓯ ꓣꓳ ꓢꓲ ꓪꓴꓸ ꓠ ꓥ ꓡꓳ꓿ ꓠꓬꓲ ꓠꓬꓲ ꓟ ꓬꓲꓼ ꓤ ꓠꓬꓲ ꓤ ꓐꓴ ꓣꓳ ꓢꓲ ꓡꓲ ꓟ ꓟꓸ ꓟꓲ ꓠꓱꓸ ꓐꓯꓼ ꓢꓴ ꓔꓯ ꓢꓲ ꓡꓲ ꓟ ꓮ ꓡꓲ ꓐꓰ ꓖꓶ ꓠꓯꓸ ꓡ ꓐꓰ ꓐꓯ ꓠꓬ ꓣꓳ ꓚꓲ ꓛꓬ ꓠꓬ ꓚꓬꓴ ꓚꓬꓹ ꓟ ꓠꓬ ꓧꓶꓸ ꓕꓯ ꓣꓳ ꓚꓲ ꓛꓬ ꓠꓲꓹ ꓟ ꓠꓯꓸꓼ ꓗꓪ ꓧꓶꓸ ꓕꓯ ꓢꓲ ꓡꓲ ꓟ ꓙꓳ ꓠꓹ ꓟ ꓥ ꓡꓳ ꓐꓰ ꓣꓳ ꓢꓲ ꓪꓽ ꓟ ꓥ ꓡꓳ꓿ ꓣꓳ ꓚꓲ ꓛꓬ ꓠꓲꓹ ꓟ ꓠꓯꓸꓼ ꓗꓪ ꓢꓲ ꓡꓲ ꓟ ꓙꓳ ꓠꓬ ꓣꓳ ꓢꓲ ꓡꓲ ꓟ ꓔꓯ ꓠꓱꓸ ꓐꓯꓼ ꓢꓴ ꓔꓯ ꓟꓲ ꓣꓳ ꓖꓶ ꓐ ꓡ ꓟ ꓥ ꓡꓳ꓿ ꓣꓳ ꓚꓲ ꓛꓬ ꓠꓯꓸꓼ ꓗꓪ ꓢꓲ ꓡꓲ ꓟ ꓮ ꓡꓲ ꓐꓰ ꓙꓳ ꓡ ꓠꓯꓹ ꓡ ꓐꓯ ꓠꓬ ꓕꓲ ꓙꓬ ꓡꓰ ꓬꓲ ꓠ ꓥ ꓡꓳ꓿ ꓬꓲ ꓠ ꓗꓹ ꓡꓳ꓿ ꓕꓱ ꓟ ꓠꓬ ꓢꓲ ꓒꓽ ꓬꓰ-ꓢꓴ ꓔꓯ ꓣꓳ ꓠꓲꓹ ꓟ ꓠꓯꓸꓼ ꓗꓪ ꓘꓳ ꓣꓴ ꓗꓷ ꓠꓬ ꓣꓳ ꓜꓲ ꓣꓳ ꓟꓬ ꓑꓬ ꓓꓴ ꓤ ꓠꓬꓲ ꓫꓱꓹ ꓓꓴ ꓜꓳ ꓓꓴ ꓛꓱꓽ ꓓꓴ ꓟꓽ ꓜꓳ ꓜꓳ ꓐꓰ ꓠꓲꓹ ꓟ ꓠꓯꓸꓼ ꓗꓪ ꓢꓲ ꓡꓲ ꓟ ꓙꓳ ꓟ ꓔꓯ ꓣꓳ ꓐꓯ ꓫꓵ ꓥ ꓡꓳ꓿ ꓕꓱ ꓟ ꓡꓰ ꓟꓽ ꓞꓲ ꓣꓳ ꓢꓲ ꓡꓲ ꓟ ꓠꓲꓹ ꓟ ꓠꓯꓸꓼ ꓗꓪ ꓙꓳ ꓠꓬ ꓣꓳ ꓦꓲ ꓘꓴ ꓠꓯꓸꓼ ꓗꓪ ꓥ ꓟꓲ ꓣꓳ ꓮ ꓐ ꓮ ꓟ ꓬꓲꓼ ꓤ ꓠꓬꓲ ꓤ ꓦꓲ ꓘꓴ ꓠꓯꓸꓼ ꓗꓪ ꓥ ꓟꓲ ꓢꓲ ꓡꓲ ꓟ ꓣꓳ ꓖꓶ ꓐ ꓡ ꓡꓳ꓿ ꓣꓳ ꓠꓱ ꓠꓲꓹ ꓖꓶ ꓐ ꓡ ꓡꓳ꓿ ꓣꓱꓽ ꓬꓰ ꓐ ꓡ ꓡꓳ꓿ ꓕꓱ ꓟ ꓡꓰ ꓟꓽ ꓞꓲ ꓣꓳ ꓛꓳꓽ ꓒꓯꓹ ꓐꓴ ꓠꓱꓸ ꓐꓯꓼ ꓢꓴ ꓐꓴ ꓔꓯ ꓥ ꓟꓲ ꓝꓸ ꓢꓲ ꓠꓬꓲ ꓣꓳ ꓢꓲ ꓡꓲ ꓟ ꓖꓶ ꓐ ꓡ ꓡꓳ ꓐꓰ ꓢꓲ ꓒꓽ ꓬꓰ-ꓢꓴ ꓠꓬꓲꓸ ꓠꓬꓲ ꓟ ꓢꓲ ꓫꓬ ꓔꓳ ꓗꓪ ꓣꓳ ꓔꓯ ꓐꓯ ꓟꓴ ꓖꓶ ꓡ ꓔꓬ ꓡꓳ꓿